ꓠꓲꓹ ꓠꓯꓹ ꓟ ꓣꓳ ꓡꓲ ꓢꓴ ꓬꓲꓼ ꓤ ꓠꓬꓲ ꓤ ꓐꓴ ꓔꓯ ꓙꓳ ꓢ ꓟꓲ ꓗꓪ ꓐꓰ ꓧꓪꓸ ꓧꓪ ꓐꓯ ꓢꓲ ꓠꓲ ꓪꓴ-ꓢ ꓐꓯ ꓘꓶꓽ ꓗꓪ ꓐꓰ ꓦ ꓖꓪꓽ ꓝꓮꓲ ꓕꓲ ꓧꓪꓹ ꓢꓯꓼ ꓖꓶ ꓪ ꓟꓽ ꓑꓳꓸ ꓓꓴ ꓪꓴ-ꓢ ꓔꓯ ꓮꓽ ꓘꓶꓸ ꓫꓸ ꓟꓳ ꓪ꓿ ꓦ ꓐ ꓕꓳ ꓟ ꓠꓬ ꓬꓰ-ꓢꓴ ꓢꓲ ꓒꓽ ꓦꓵ ꓡ ꓟ ꓦ ꓐ ꓥ ꓡꓳ꓿ ꓖꓳ ꓟꓽ ꓑꓳꓸ ꓓꓴ ꓟꓲ ꓠꓯ ꓕꓲ ꓡꓳꓸ ꓡꓱꓸ ꓗꓪ ꓔꓬ ꓟ ꓪꓴ-ꓢ ꓦ ꓡꓱ ꓢꓴ ꓐꓴ ꓠꓬ ꓮꓽ ꓘꓶꓸ ꓗꓹ ꓛꓲ ꓔꓬ ꓟ ꓬꓲ ꓙꓵꓸ ꓥ ꓡꓳ꓿ ꓝꓮꓲ ꓪꓴ-ꓢ ꓟꓽ ꓦ ꓡꓱ ꓢꓴ ꓔꓯ ꓥ ꓟꓲ ꓪꓴ-ꓢ ꓦ ꓡꓱ ꓡ ꓟ ꓦ ꓡꓱ ꓡ ꓠꓹ ꓟ ꓐꓱ ꓶ ꓗꓹ ꓛꓲ ꓟ ꓬꓰ-ꓢꓴ ꓢꓲ ꓒꓽ ꓫꓴꓹ ꓣꓴˍ ꓟ ꓶꓼ ꓓꓳ ꓫꓴꓹ ꓓꓳ ꓟꓸ ꓟꓲ ꓙꓽ ꓔꓬ ꓟ ꓬꓲ ꓙꓵꓸ ꓥ ꓡꓳ꓿ ꓕꓱ ꓡꓱ ꓫꓵꓽ ꓬꓲ ꓙꓵꓸ ꓗꓪ ꓕꓱ ꓡꓱ ꓪꓴ-ꓢ ꓐꓯ ꓘꓶꓽ ꓑ ꓙꓽ ꓢꓴ ꓪꓴ-ꓢ ꓠꓯꓸꓼ ꓗꓪ ꓒꓳ ꓫꓵ ꓗꓪ ꓐꓰ ꓬꓰ ꓙ ꓢꓴ ꓪꓽ ꓘꓴ ꓙ ꓢꓴ ꓮꓽ ꓙꓵ ꓢꓴ ꓔꓯ ꓥ ꓟꓲ ꓪꓴ-ꓢ ꓡꓰ ꓶꓼ ꓥꓳꓽ ꓙꓱꓽ ꓖꓶ ꓝꓲ ꓟꓴꓽ ꓗꓪ ꓡꓯꓼ ꓫꓴ ꓣꓳ ꓔꓯ ꓪꓴ-ꓢ ꓕꓲ ꓡꓰ ꓖꓶ ꓡ ꓝꓲ ꓐꓰ ꓗꓸ ꓠꓯꓸ ꓢꓴ ꓗꓪ ꓐꓰ ꓪꓽ ꓘꓴ ꓙ ꓔꓬ ꓡꓳ꓿ ꓟꓸ ꓟꓲ ꓑ ꓙꓽ ꓠꓹ ꓟ ꓐꓱ ꓶ ꓕꓲ ꓢꓸ ꓕꓲ ꓢꓸ ꓧꓪꓽ ꓖꓶ ꓢꓴ ꓔꓯ ꓥ ꓟꓲ ꓪꓴ-ꓢ ꓡꓰ ꓶꓼ ꓥꓳꓽ ꓙꓱꓽ ꓖꓶ ꓝꓲ꓿ ꓕꓲ ꓕꓲ ꓧꓪꓹ ꓪꓴ-ꓢ ꓐꓯ ꓘꓶꓽ ꓗꓪ ꓐꓰ ꓬꓲꓼ ꓠꓬꓲꓸ ꓢꓯꓼ ꓖꓶ ꓠꓲꓹ ꓫꓵˍ ꓟ ꓠꓬ ꓬꓰ-ꓢꓴ ꓢꓲ ꓒꓽ ꓦꓵ ꓡ ꓟ ꓙ ꓖꓴ ꓗꓪ ꓟꓽ ꓗꓹ ꓛꓲ ꓢꓴ ꓦꓯ-ꓣꓳ ꓙ ꓖꓴ ꓗꓪ ꓐꓰ ꓢꓯꓼ ꓖꓶ ꓠꓲꓹ ꓫꓵˍ ꓡꓳ꓿ ꓦꓯ-ꓣꓳ ꓪ ꓔꓲ ꓕꓯ ꓟ ꓠꓬ ꓬꓰ-ꓢꓴ ꓢꓲ ꓒꓽ ꓦꓵ ꓡ ꓟ ꓙ ꓖꓴ ꓗꓪ ꓬꓲ ꓠꓬꓲ ꓗꓴ ꓦꓴ ꓡ ꓥꓳ ꓐꓰ ꓓꓵꓽ ꓙꓽ ꓢꓲ ꓠꓲ ꓧꓪꓽ ꓠꓲꓹ ꓡꓶꓽ ꓗꓪ ꓐꓰ ꓓꓵꓽ ꓙꓽ ꓢꓲ ꓠꓲ ꓬꓲ ꓠꓬ ꓠꓬꓲꓽ ꓘꓳꓼ ꓠꓯꓸ ꓘꓪ ꓟ ꓤ ꓠꓱ ꓐꓳ ꓔꓯ ꓢꓰꓼ ꓩꓴ ꓖꓶˍ ꓕꓯ ꓬꓰ-ꓢꓴ ꓠꓬ ꓬꓲ-ꓙꓲ ꓟꓵꓽ ꓗꓪ ꓛꓰꓹ ꓬꓰˍ ꓡꓳ꓿ ꓬꓲ ꓫꓵꓻ ꓘꓶꓽ ꓬꓰ ꓗꓸ ꓠꓯꓸ ꓕꓯ ꓬꓲ-ꓙꓲ ꓟꓵꓽ ꓗꓪ ꓐꓰ ꓬꓲꓼ ꓡ ꓡꓳ꓿ ꓝꓮꓲ ꓬꓲ ꓮ ꓐꓲ ꓦꓯ-ꓣꓳ ꓬꓲ ꓮ ꓐꓲ ꓓꓯ ꓡ ꓕꓯ ꓬꓳ-ꓦ ꓗꓪ ꓐꓰ ꓙꓲˍ ꓟ ꓙ ꓖꓴ ꓫꓱꓽ ꓠꓹ ꓟ ꓐꓱ ꓶ ꓟꓸ ꓖꓶˍ ꓡꓳ꓿ ꓖꓳ ꓡꓱ ꓥ ꓟꓲ ꓟꓽ ꓘꓳ ꓣꓴ ꓪꓴꓸ ꓓꓶ ꓓꓶ ꓢꓲ ꓠꓲ ꓕꓱ ꓡꓱ ꓢꓰꓼ ꓩꓴ ꓖꓶˍ ꓡꓳ꓿ ꓬꓰ-ꓢꓴ ꓢꓲ ꓒꓽ ꓔꓯ ꓥ ꓟꓲ ꓡꓯꓼ ꓐꓳ ꓔꓶꓸ ꓓꓴ ꓗꓪ ꓕꓯꓼ ꓢꓲꓼ ꓠꓹ ꓟ ꓐꓱ ꓶ ꓬꓰ ꓙ ꓐ ꓡ ꓡꓳ꓿ ꓖꓳ ꓥ ꓟꓲ ꓟꓽ ꓬꓰ ꓙ ꓡꓯꓼ ꓒꓯꓹ ꓞꓲ ꓩꓴ ꓖꓶˍ ꓡꓳ꓿ ꓬꓰ-ꓢꓴ ꓢꓲ ꓒꓽ ꓠꓬ ꓦꓯ-ꓣꓳ ꓞꓲꓼ ꓤ ꓡꓯꓹ ꓤ ꓔꓯ ꓠꓲꓹ ꓠꓵˍ ꓟ ꓑꓳꓸ ꓓꓴ ꓫꓴꓹ ꓣꓳ ꓟꓶ ꓠꓹ ꓟ ꓐꓱ ꓶ ꓕꓲ ꓤ ꓕꓲ ꓤ ꓗꓪ ꓪꓴ-ꓢ ꓐꓯ ꓘꓶ ꓑ ꓙꓽ ꓪ ꓠꓹ ꓟ ꓐꓱ ꓶ ꓢꓯꓼ ꓕꓵˍ ꓡꓳ꓿ ꓖꓳ ꓡꓱ ꓥ ꓟꓲ ꓬꓲ ꓪꓽ ꓞꓲꓼ ꓤ ꓡꓯꓹ ꓤ ꓠꓬ ꓟꓽ ꓘꓳ ꓣꓴ꓿ ꓬꓰ-ꓢꓴ ꓢꓲ ꓒꓽ ꓐꓴ ꓦꓯ-ꓣꓳ ꓐꓴ ꓫꓵꓻ ꓘꓶꓽ ꓬꓰ ꓗꓸ ꓠꓯꓸ ꓕꓯ ꓝꓲ ꓓꓴ ꓐꓴ ꓦꓬꓼ ꓠꓬꓲ ꓗꓪ ꓝꓮꓲ ꓬꓲ ꓡꓲ ꓑꓸ ꓕꓱ ꓡꓱ ꓦꓯ-ꓣꓳ ꓠꓬꓲ ꓖꓴ ꓗꓪ ꓠꓬꓲ ꓔ ꓡ ꓡꓳ꓿ ꓪ ꓔꓲ ꓠꓬꓲ ꓖꓴ ꓗꓪ ꓓꓯꓼ ꓬꓰˍ ꓡꓳ꓿ ꓖꓳ ꓕꓯ ꓬ-ꓗꓴ ꓔꓯ ꓢꓰꓼ ꓩꓴ ꓖꓶˍ ꓡꓳ꓿ ꓒꓲ-ꓕꓱ ꓐꓴ ꓔꓯ ꓥ ꓟꓲ ꓢꓰꓼ ꓠꓹ ꓟ ꓐꓱ ꓕꓱ ꓡꓱ ꓬꓰˍ ꓡꓳ꓿ ꓖꓳ ꓥ ꓟꓲ ꓪꓽ ꓘꓴˍ ꓟ ꓗꓪ ꓐꓰ ꓒꓲ-ꓕꓱ ꓠꓬ ꓡꓲ ꓬꓰˍ ꓡꓳ꓿ ꓬ-ꓗꓴ ꓠꓬ ꓬꓲ ꓪꓴꓸ ꓕꓱ ꓡꓱ ꓦꓯ-ꓣꓳ ꓝꓲ ꓓꓴ ꓐꓴ ꓔꓯ ꓕꓱ ꓡꓱ ꓢꓰꓼˍ ꓟ ꓗꓪ ꓬ-ꓗꓴ ꓠꓬ ꓬꓲ ꓪꓴꓸ ꓕꓱ ꓡꓱ ꓢꓯꓼ ꓟꓬ ꓖꓶ ꓢꓴ ꓗꓷ ꓬꓰˍ ꓡꓳ꓿ ꓕꓱ ꓦꓯ-ꓣꓳ ꓕꓯ ꓟ ꓫꓵꓻ ꓘꓶꓽ ꓬꓰ ꓗꓸ ꓠꓯꓸ ꓕꓯ ꓝꓮꓲ ꓬꓲ ꓡꓯꓹ ꓤ ꓐꓯˍ ꓟ ꓦꓯ-ꓣꓳ ꓪ ꓔꓲ ꓓꓯ ꓡ ꓡꓳ꓿ ꓖꓳ ꓕꓯ ꓒꓳ-ꓡꓴ ꓦꓬꓼ ꓠꓬꓲ ꓥ ꓡꓳ꓿ ꓖꓳ ꓠꓬ ꓒꓳ-ꓡꓴ ꓗꓪ ꓐꓰ ꓝꓮꓲ ꓬꓲ ꓔꓯ ꓢꓲ ꓙꓽ ꓟꓳ ꓙ ꓡꓳ꓿ ꓓꓵꓽ ꓙ ꓒꓳꓹ ꓬꓲꓼ ꓡ ꓠꓹ ꓟ ꓐꓱ ꓶ ꓬꓲ ꓪꓽ ꓞꓲꓼ ꓤ ꓡꓯꓹ ꓤ ꓕꓱ ꓡꓱ ꓪꓴ-ꓢ ꓡ ꓞꓳ ꓐꓴ ꓪꓴ-ꓢ ꓔꓯ ꓢꓯꓼˍ ꓟ ꓙꓱꓽ ꓘꓶꓽ ꓟꓶˍ ꓟ ꓗꓪ ꓐꓰ ꓡꓲꓹ ꓬꓰ ꓠꓹ ꓟ ꓐꓱ ꓶ ꓪꓴ-ꓢ ꓠꓬ ꓫꓱꓸ ꓤ ꓢꓲ ꓠꓲ ꓢꓯꓼ ꓕꓵꓼˍ ꓡꓳ꓿ ꓕꓲ ꓚ ꓕꓲ ꓚ ꓪ ꓖꓳ ꓡꓱ ꓥ ꓟꓲ ꓟꓽ ꓘꓳ ꓣꓴ ꓒꓳ-ꓡꓴ ꓔꓯ ꓥ ꓟꓲ ꓪꓴꓸ ꓓꓵ ꓓꓶ ꓢꓰꓼ ꓖꓶˍ ꓡꓳ꓿ ꓖꓳ ꓟ ꓗꓪ ꓐꓰ ꓬꓲ ꓪꓽ ꓚ ꓟꓲꓽ ꓠꓬ ꓒꓲꓼ ꓬꓰˍ ꓡꓳ꓿ ꓬꓲ ꓪꓽ ꓠꓬ ꓟꓽ ꓙꓲ ꓟ ꓚ ꓟꓲꓽ ꓕꓱ ꓡꓱ ꓬꓲ ꓘꓶꓽ ꓢꓲꓽ ꓓꓴ ꓗꓷ ꓬꓰˍ ꓡꓳ꓿ ꓬꓲ ꓪꓽ ꓞꓲꓼ ꓤ ꓡꓯꓹ ꓤ ꓪ ꓔꓲ ꓥ ꓐꓯˍ ꓟ ꓞꓲꓼ ꓤ ꓡꓯꓹ ꓤ ꓥ ꓟꓲ ꓒꓲꓼ ꓬꓰ ꓢꓲ ꓠꓲ ꓬꓲ ꓪꓽ ꓚ ꓟꓲꓽ ꓕꓱ ꓟ ꓥ ꓟꓲ ꓟꓽ ꓙꓲ ꓟ ꓚ ꓟꓲꓽ ꓕꓱ ꓡꓱ ꓙꓳ ꓙꓳ ꓔ ꓬꓰˍ ꓡꓳ꓿ ꓖꓳ ꓟ ꓑꓳꓸ ꓓꓴ ꓠꓬꓲꓸ ꓠꓬꓲ ꓣꓳ ꓠꓬ ꓬꓳ-ꓦ ꓬꓳ-ꓢꓯꓼ ꓟ-ꓡꓲ ꓮꓽ ꓘꓶꓸ ꓙꓲˍ ꓟ ꓚ ꓟꓲꓽ ꓐꓱ ꓐꓯ ꓢꓲ ꓣꓳ ꓠꓬ ꓵ ꓢꓲ ꓠꓲ ꓢꓯꓼ ꓪ ꓣꓳ ꓡꓳ꓿ ꓦꓯ-ꓣꓳ ꓙꓴ ꓠꓲ ꓬꓰ-ꓢꓴ ꓔꓯ ꓢꓯꓼˍ ꓟ ꓞꓲꓼ ꓤ ꓡꓯꓹ ꓤ꓾ ꓪꓴ-ꓢ ꓦ ꓡꓱ ꓢꓴ ꓔꓯ ꓘꓶꓻ ꓜꓲˍ ꓟ ꓞꓲꓼ ꓤ ꓡꓯꓹ ꓤ꓾ ꓡꓲ ꓚ ꓗꓪ ꓬꓲ ꓪꓽ ꓞꓲꓼ ꓤ ꓡꓯꓹ ꓤ ꓠꓬ ꓒꓲꓼ ꓬꓰˍ ꓡꓳ꓿ ꓟꓽ ꓙꓳ ꓗꓷ ꓬꓰ ꓗꓪ ꓛꓲ ꓕꓱ ꓡꓱ ꓗꓷ ꓔ ꓬꓰˍ ꓡꓳ꓿ ꓖꓳ ꓟ ꓑꓳꓸ ꓓꓴ ꓕꓱ ꓗꓪ ꓐꓲ ꓣꓳ ꓢꓳ ꓣꓴ ꓓꓴ ꓓꓽ ꓟ ꓠꓬ ꓠꓬꓲꓸ ꓠꓬꓲ ꓣꓳ ꓟꓲ ꓠꓯ ꓗꓪ ꓡ ꓞꓳ ꓕꓲ ꓧꓪꓹ ꓒꓲꓼ ꓡ ꓟ ꓠꓬ ꓪꓴ-ꓢ ꓔꓯ ꓢꓯꓼˍ ꓟ ꓪꓴ-ꓢ ꓦ ꓡꓱ ꓢꓴ ꓔꓯ ꓒꓳꓹ ꓔꓳˍ ꓟ꓾ ꓪꓴ-ꓢ ꓦ ꓡꓱ ꓢꓴ ꓔꓯ ꓟꓽ ꓬꓰ ꓙ ꓢꓴ꓾ ꓪꓴ-ꓢ ꓔꓯ ꓠꓲꓹ ꓟ ꓫꓸ ꓝꓲˍ ꓟ ꓕꓱ ꓡꓱ ꓫꓵꓽ ꓟꓽ ꓙꓲ ꓟ ꓚ ꓟꓲꓽ ꓐꓳ ꓔ ꓬꓰˍ ꓟ ꓦꓯ-ꓣꓳ ꓞꓲꓼ ꓤ ꓡꓯꓹ ꓤ ꓟꓽ ꓗꓷ ꓠꓹ ꓟ ꓐꓱ ꓶ ꓣꓳ ꓠꓬ ꓤ ꓟꓳ ꓡꓯ ꓢꓳ ꓣꓴ ꓡꓯ ꓬꓳ-ꓢꓯꓼ ꓐꓴ ꓬꓳ-ꓦ ꓐꓴ ꓟ-ꓡꓲ ꓐꓴ ꓠꓬ ꓮ ꓣꓳ ꓡꓳꓸ ꓢꓴ ꓐꓴ ꓠꓬ ꓙꓲˍ ꓟ ꓐꓶꓽ ꓒ ꓐꓴ ꓠꓬ ꓙꓲ ꓬꓲ ꓪꓽ ꓫꓵꓻ ꓘꓴꓸ ꓣꓴ ꓔꓯꓹ ꓡ ꓟꓳꓻ ꓤ ꓡꓳ ꓐ ꓣꓴ ꓔꓯꓹ ꓡ ꓢꓲ ꓠꓲ ꓪꓴ-ꓢ ꓔꓯ ꓪꓴꓸ ꓓꓵ ꓕꓱ ꓪꓴ-ꓢ ꓔꓯ ꓬꓰ ꓙ ꓔꓳꓹ ꓙ ꓢꓲ ꓠꓲ ꓬꓲ ꓪꓽ ꓠꓬ ꓫꓱꓽ ꓡꓳꓹ ꓬꓰˍ ꓟ ꓗꓪ ꓐꓰ ꓙꓲˍ ꓟ ꓚ ꓟꓲꓽ ꓐꓳ ꓔ ꓬꓰˍ ꓟ ꓡꓰ ꓐꓰ ꓣꓳ ꓠꓬ ꓢꓳ ꓣꓴ ꓡꓯ ꓠꓬꓲꓸ ꓠꓬꓲ ꓚ ꓟꓲꓽ ꓐꓳ ꓔ ꓬꓰˍ ꓟ ꓠꓬꓲ ꓫꓵꓽ ꓙˍ ꓡꓳ꓿ ꓟꓽ ꓙꓲ ꓟ ꓚ ꓟꓲꓽ ꓐꓳ ꓔ ꓬꓰˍ ꓟ ꓦꓯ-ꓣꓳ ꓞꓲꓼ ꓤ ꓡꓯꓹ ꓤ ꓙꓲˍ ꓟ ꓚ ꓟꓲꓽ ꓐꓳ ꓔ ꓬꓰˍ ꓟ ꓬꓳ-ꓦ ꓐꓴ ꓬꓳ-ꓢꓯꓼ ꓟ-ꓡꓲ ꓐꓴ ꓕꓱ ꓡꓱ ꓢꓲ ꓠꓲꓸ ꓙꓳ ꓢꓴ ꓐꓶꓽ ꓒ ꓐꓴ ꓕꓱ ꓮ ꓣꓳ ꓡꓳꓸ ꓢꓴ ꓐꓴ ꓬꓲ ꓪꓽ ꓠꓬ ꓙꓲˍ ꓟ ꓚ ꓟꓲꓽ ꓐꓳ ꓔ ꓬꓰˍ ꓡꓳ꓿ ꓠꓬꓲꓸ ꓠꓬꓲ ꓣꓳ ꓮ ꓡꓲ ꓫꓵꓽ ꓚ ꓟꓲꓽ ꓐꓳ ꓔ ꓬꓰˍ ꓐꓯ ꓢꓳ ꓣꓴ ꓡꓯ ꓣꓳ ꓠꓬ ꓦꓯ-ꓣꓳ ꓡꓰ ꓐꓰ ꓪꓴ-ꓢ ꓦ ꓡꓱ ꓢꓴ ꓔꓯ ꓘꓶꓽ ꓜꓲ ꓢꓴ ꓟꓽ ꓥ ꓥ ꓐꓰ ꓪꓴ-ꓢ ꓟꓲꓽ ꓬꓰ ꓢꓴ ꓔꓯ ꓬꓰ ꓙ ꓔꓳꓹ ꓙ ꓪꓴ-ꓢ ꓔꓯ ꓠꓲꓹ ꓠꓵ ꓪꓴ-ꓢ ꓔꓯ ꓦ ꓡꓱˍ ꓟ ꓞꓲꓼ ꓤ ꓡꓯꓹ ꓤ ꓒꓲꓼ ꓡ ꓝꓲ꓿ ꓬꓳ-ꓢꓯꓼ ꓟ-ꓡꓲ ꓐꓴ ꓡꓰ ꓐꓰ ꓪꓴ-ꓢ ꓟꓲꓽ ꓗꓪ ꓔ ꓙ ꓬꓰ ꓙ ꓢꓴ ꓒꓲꓼ ꓡ ꓝꓲ꓿ ꓦꓯ-ꓣꓳ ꓡꓰ ꓐꓰ ꓞꓲꓼ ꓤ ꓡꓯꓹ ꓤ ꓕ ꓗꓷ ꓡ ꓝꓲ ꓐꓰ ꓪꓴ-ꓢ ꓐꓯ ꓘꓶꓽ ꓗꓪ ꓐꓰ ꓬꓲꓼ ꓠꓬꓲꓸ ꓢꓯꓼ ꓖꓶ ꓠꓲꓹ ꓫꓵˍ ꓡꓳ꓿ ꓑ ꓙꓽ ꓢꓴ ꓮꓽ ꓙꓵ ꓢꓴ ꓔꓯ ꓪꓴ-ꓢ ꓶꓼ ꓥꓳ ꓙꓱꓽ ꓖꓶ ꓝꓲ꓿